ꓪꓴ-ꓢ ꓔꓯ ꓫꓱꓸ ꓖꓶˍ ꓟ ꓟꓴꓽ ꓖꓪ ꓠꓽ ꓮ ꓟꓬ ꓠ ꓠꓹ ꓥ ꓟꓲ ꓠ ꓠꓹ ꓟꓽ ꓐꓳ ꓡꓰ꓿ ꓣꓳ ꓕꓱ ꓕꓲ ꓙꓰ ꓗꓪ ꓝꓮꓲ ꓝꓸ ꓢꓲ ꓠꓬꓲ ꓬꓲꓻ ꓙꓰ ꓙꓳˍ ꓢꓰꓽ ꓟ ꓐꓰ ꓕꓲ ꓡꓰ꓿ ꓣꓳ ꓝꓮꓲ ꓝꓸ ꓢꓲ ꓠꓬꓲ ꓣꓳ ꓕꓱ ꓡꓱ ꓐꓰ ꓫꓸ ꓟꓳ ꓘꓶꓽˍ ꓐꓰ ꓚꓲ ꓟꓶ ꓓꓴ ꓡꓯꓼ ꓫꓴ ꓖꓶ ꓠꓹ ꓟ ꓬꓲꓻ ꓙꓰ ꓙꓳˍ ꓢꓰꓽ ꓡꓳ꓿ ꓟꓲꓽ ꓐꓲ ꓘꓶꓽ ꓕꓱ ꓟ ꓔꓯ ꓟꓳꓸ ꓠꓬ ꓣꓳ ꓟꓸ ꓒ ꓓꓽ ꓟ ꓥ ꓟ ꓓꓳ-ꓔ ꓡ-ꓢ-ꓣꓴ ꓗꓪ ꓐꓰ ꓧꓳꓽ ꓬꓲꓼ ꓧꓳꓽ ꓬꓲꓼ ꓠꓹ ꓟ ꓥ ꓡꓳ꓿ ꓫꓸ ꓟꓳ ꓘꓶꓽ ꓠꓬ ꓟꓽ ꓕꓱ ꓠꓬ ꓪ ꓟꓽ ꓥ꓿ ꓮꓽ ꓟꓯꓹ ꓕꓱ ꓗꓷ ꓟ ꓑꓶ ꓢꓲ ꓠꓲ ꓔꓲ ꓑꓹ ꓠꓽ ꓠꓲ ꓮꓽ ꓢꓳꓸ ꓓꓽ ꓟꓸ ꓒ ꓬꓳ-ꓢꓷ ꓡꓰ ꓧꓳꓽ ꓪꓴꓸ ꓟꓸ ꓟ ꓕꓱ ꓟ ꓠꓽ ꓠꓲ ꓬꓲ ꓪꓴꓸ ꓕꓲ ꓤꓶꓻ ꓟꓽ ꓥ꓾ ꓠꓬꓲꓽ ꓤꓶꓻ ꓕꓲ ꓤꓶꓻ ꓥ ꓢꓲ ꓠꓲ ꓮ ꓟꓶ ꓕꓲ ꓧꓪꓹ ꓕꓱ ꓡꓱ ꓚꓲ ꓟꓶ ꓓꓴ ꓮ ꓒꓯꓹ ꓤ ꓖꓶ ꓠꓲ ꓫꓸ ꓓꓴ ꓟ ꓠꓲ ꓠꓬꓲ ꓐ ꓒꓯꓹ ꓠꓯ ꓪ ꓟ ꓠꓲ ꓢ ꓤꓶꓻ ꓕꓲ ꓤꓶꓻ ꓗꓪ ꓞꓯꓼ ꓓꓴ ꓔꓬ ꓟ ꓟꓸ ꓒ ꓓꓽ ꓟ ꓬꓲ ꓡꓲ ꓑꓸ ꓐꓴ ꓥ ꓡꓳ꓿ ꓬꓲ ꓪꓽ ꓠꓬ ꓬꓲ ꓒ ꓐꓴ ꓟꓽ ꓠꓬꓹ ꓗꓷ ꓡꓰ ꓟꓲ ꓪꓴ-ꓢ ꓟꓲꓽ ꓗꓪ ꓬꓲ ꓒ ꓐꓴ ꓕꓲ ꓪꓺꓼ ꓐ ꓛꓳ ꓢꓲ ꓠꓲ ꓮꓽ ꓟꓬꓸ ꓘꓳ ꓢꓯꓼ ꓔꓴ ꓗꓷ ꓟ ꓐꓰ ꓕꓲ ꓡꓰ ꓞꓳ ꓟꓳ ꓪꓴ ꓟꓽ ꓠꓬꓹ ꓡ ꓟꓲ ꓝꓸ ꓢꓲ ꓠꓲ ꓞꓳ ꓟꓳ ꓐꓴ ꓛꓲ ꓓꓴ ꓖꓼ ꓢꓲ ꓠꓲ ꓟꓽ ꓥ꓿ ꓬꓲ ꓪꓽ ꓛꓲ ꓝꓸ ꓡꓯꓼ ꓝꓸ ꓢꓴ ꓮ ꓟꓶ ꓗꓪ ꓛꓲ ꓢꓯꓼ ꓕꓴ ꓔꓬ ꓟ ꓟꓸ ꓒ ꓬꓳ-ꓢꓷ ꓬꓲ ꓤ ꓪꓴ ꓔꓶ꓾ ꓟꓸ ꓒ ꓬꓳ-ꓐꓲ ꓬꓲ ꓤ ꓪꓴ ꓔꓶ꓾ ꓮ ꓕꓽ ꓢꓲ ꓟꓸ ꓒ ꓬꓳ-ꓫꓴ ꓬꓲ ꓤ ꓪꓴ ꓔꓶ ꓔꓯ ꓔꓲ ꓚꓲ ꓟꓶ ꓓꓴ ꓠꓬꓲ ꓐ ꓒꓯꓹ ꓤ ꓖꓶ ꓠꓹ ꓐ ꓐꓬꓱꓼ ꓥ꓿ ꓗꓴ ꓠꓲ ꓕꓱ ꓑ ꓗꓪ ꓟꓸ ꓒ ꓔꓳ ꓢꓴ ꓔꓯ ꓟꓽ ꓖꓴ ꓩ ꓟ ꓡꓯꓼ ꓙꓱ ꓩ ꓥꓳ ꓟꓽ ꓥ꓿ ꓖꓴ ꓓꓳ ꓟ ꓖꓶ ꓠꓲ ꓠꓲ ꓢ ꓓꓳ ꓠꓹ ꓟꓽ ꓥ꓿ ꓕꓲ ꓣꓳ ꓮ ꓓꓲ ꓖꓶ ꓩ ꓪꓴ ꓠꓲ ꓐꓯ ꓠꓴ ꓟ ꓠꓯꓸ ꓟꓽ ꓥ꓿ ꓮ ꓔꓯ ꓖꓶ ꓖꓶ ꓡꓰ ꓐꓯ ꓠꓴ ꓟ There are another gift from Yangon team. Oh, not Yangon team. ꓮ ꓘꓪ ꓙꓳ ꓥ ꓕꓲ ꓟ ꓠꓬ ꓜꓳ. ꓕꓲ ꓟ ꓣꓳ ꓮ ꓡ ꓥ ꓣꓳ ꓑꓯꓹ ꓗꓳ ꓟ ꓓꓰ ꓗꓪ ꓙꓳ ꓥ ꓟ. From the convention committee, we wanted to give all of the Morse family. So number one, ꓔꓯ ꓢꓳ ꓡ ꓟ number one, David Morse. ꓟꓸ ꓒ ꓟꓴ ꓓ ꓪꓴ. ꓡꓲ ꓢꓴ ꓟꓬ ꓙꓳ ꓠꓬ ꓙꓬ ꓢꓲ ꓕꓴ ꓐꓯ. This is from the convention committee. ꓡꓯ ꓡꓯ ꓡꓯ. ꓗꓪ ꓙꓳ ꓖꓶ ꓔ ꓛꓲ ꓕꓲ ꓣꓳ ꓗꓸ ꓔꓯ ꓕꓲ ꓣꓳ ꓠꓲꓹ ꓞꓹ ꓙꓳ ꓔꓯ ꓡ ꓓꓴ ꓬꓰ ꓡꓯ. ꓙꓬ ꓢꓲ ꓕꓴ. ꓮꓽ ꓙꓵ ꓡꓯ ꓗꓪ ꓓꓶꓽ ꓓꓴ ꓬꓰ ꓡꓯ. ꓮ ꓒꓴ ꓓ ꓪꓵ ꓥꓳ. ꓡꓲ ꓢꓴ ꓟꓲ ꓠꓬ ꓙꓬ ꓢꓲ ꓕꓴ. ꓠꓻ ꓐ ꓠꓬꓲ ꓣ ꓠꓲ ꓟꓸ ꓒ ꓣ ꓠꓲ ꓟꓳꓽ ꓣ ꓠꓲ ꓡꓲ ꓢꓴ ꓟꓲ ꓠꓬ ꓮꓸ ꓘꓰ ꓔꓴ ꓡ ꓬꓯꓼ꓿ ꓗꓪ ꓬꓲ ꓙꓱꓽ ꓓꓵꓽ ꓓꓴ ꓟꓸ ꓟ ꓠꓬꓲ ꓪꓽ ꓖꓶ ꓔꓲ ꓫꓬ ꓡꓳ ꓝꓲ ꓬꓲ ꓙꓱꓽ ꓓꓵꓽ ꓓꓴ ꓮ ꓡꓲ ꓗꓳ ꓛꓲ ꓕꓲ ꓛꓲ ꓫꓬ ꓟꓳ꓿ ꓠꓻ ꓐ ꓡꓲ ꓠꓬ ꓟꓸ ꓟ ꓟꓸ ꓟꓳꓽ ꓢꓲ ꓟꓸ ꓒ ꓮ ꓒꓴ ꓟ ꓘꓳ꓾ ꓟꓸ ꓒ ꓬꓳ-ꓢꓷ ꓤ ꓮ ꓒꓴ ꓥꓳ꓿ ꓡꓲ ꓢꓴ ꓥꓳ ꓟ ꓠꓬ ꓤ ꓠꓴ ꓕꓽ ꓡꓯꓹ ꓢꓲ ꓟꓲ ꓐꓷ꓿ ꓡꓲ ꓢꓴ ꓥꓳ ꓢꓷꓸ ꓔꓯ ꓐꓯ ꓔ ꓬꓲ ꓒ ꓠꓲꓹ ꓟ ꓔꓯ ꓗꓽ ꓫꓵꓸ ꓔ ꓠꓴ ꓟ ꓢꓲ ꓢꓷꓸ ꓔ ꓐꓯ꓿ ꓫꓬ ꓟꓳ ꓪ꓿ ꓠꓻ ꓐ ꓡꓲ ꓠꓬ ꓟꓸ ꓒ ꓢꓲ ꓔꓲ ꓩ꓾ ꓟꓸ ꓒ ꓢꓲ ꓔꓲ ꓩ ꓧꓶꓸ ꓙꓬ ꓓꓰ ꓡ ꓓꓴ ꓬꓰ ꓡꓯ꓿ ꓠꓻ ꓬꓲ ꓟꓽ ꓛꓲ ꓡ ꓔ ꓟꓸ ꓒ ꓮ ꓘꓰ ꓐꓹ ꓐꓲ ꓮ ꓘꓰ ꓡ ꓜꓶꓽ ꓟ ꓔꓲ ꓔꓳ ꓡ ꓓꓴ ꓬꓰ ꓡꓯ꓿ ꓮ ꓟ ꓔꓯ ꓑ ꓩꓴ ꓢꓲ ꓟꓸ ꓒ ꓢꓲ ꓔꓲ ꓩ ꓤ ꓟꓸ ꓒ ꓐꓹ ꓐꓲ ꓣꓴ ꓢꓲ ꓟꓸ ꓒ ꓮ ꓘꓰ ꓐꓹ ꓐꓲ ꓟ ꓧꓶꓸ ꓙꓬ ꓮ ꓡꓲ ꓖꓶ ꓓꓳ꓿ ꓮ ꓒꓴ ꓙꓵꓽ ꓪ ꓟ ꓮ ꓓꓶꓸ ꓠꓲ ꓦꓴ ꓮꓲ ꓡ ꓐꓯ ꓡ ꓙꓳ꓿ ꓔꓯ ꓟ ꓚꓬꓹ ꓟꓲꓽ ꓟ ꓠꓲ ꓬꓲ ꓞꓱꓻ ꓮ ꓧꓶ ꓧꓳꓼ ꓡꓳ ꓐꓯ ꓤ ꓠꓴ ꓔ꓿ ꓚꓬꓹ ꓟꓲꓽ ꓟ ꓬꓲ ꓧꓶ ꓧꓪ ꓤ ꓬꓲ ꓞꓱꓻ ꓮꓽ ꓙꓵ ꓚꓵꓹ ꓬꓲ ꓖꓳ ꓐꓯ꓿ ꓫꓸ ꓟꓳ ꓮ꓿ ꓮ ꓟꓶ ꓕꓲ ꓣꓳ ꓠꓬ ꓟꓸ ꓒ ꓮ ꓘꓰ ꓐꓹ ꓐꓲ ꓮ ꓬꓹ ꓡ ꓜꓶꓽ ꓐꓯ ꓖꓶ ꓟꓶꓽ ꓖꓶ ꓡ ꓜꓶꓽ ꓟ ꓔꓲ ꓗꓷ ꓐꓷ꓿ ꓮ ꓙꓵ ꓡꓯ ꓗꓪ ꓓꓶꓽ ꓓꓴ ꓬꓰ ꓡꓯ꓿ ꓮ ꓟꓶ ꓠꓬ ꓟꓸ ꓟ ꓡꓳꓹ ꓬꓰ ꓔꓯ ꓟꓳꓸ ꓠꓬ ꓟꓸ ꓒ ꓟ ꓘꓳꓹ ꓠꓲ ꓣꓳ ꓓꓴ ꓬꓲ ꓡꓯ ꓟꓸ ꓟ ꓡꓳꓹ ꓬꓰ꓿ ꓡꓯ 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 ꓡ ꓓꓴ ꓬꓰ ꓗꓸ ꓠꓯꓸ ꓕꓲ ꓣꓳ ꓟ ꓠꓬ ꓟꓸ ꓒ ꓕꓹ ꓟꓲ ꓕꓹ ꓟꓲ ꓜꓳꓽˍ ꓟ ꓜꓳꓽˍ ꓔꓯ ꓛꓳꓽ ꓙ ꓓꓴ ꓬꓰ꓿ ꓟꓸ ꓒ ꓕꓹ ꓟꓲ ꓛꓲ ꓠꓬ ꓟꓸ ꓒ ꓣꓸ ꓠꓲꓽ ꓠꓲ ꓔꓲ ꓣꓳ ꓙ ꓓꓴ ꓬꓰ ꓡꓯ꓿ ꓟꓸ ꓒ ꓘꓰ ꓔꓴ ꓡ ꓬꓯꓼ ꓔꓴ ꓡ ꓓꓴ ꓡꓯ꓿ ꓗꓸ ꓠꓯꓸ ꓕꓲ ꓣꓳ ꓠꓬ ꓟꓽ ꓫꓵ ꓮꓸ ꓠ ꓟꓽ ꓫꓵ ꓡꓯꓽ ꓗꓪ ꓓꓶꓽ ꓤꓶꓸ ꓘꓴ ꓣꓴ ꓓꓴ ꓬꓰ ꓡꓯ ꓪꓴꓸ ꓡꓰ ꓜꓳꓽˍ ꓥꓳ꓿ ꓮ ꓟꓶ ꓟꓸ ꓟ ꓟꓽ ꓫꓵ꓿ Go the other side. ꓮ ꓠ ꓥꓳ ꓟꓶꓽ ꓡ ꓫꓵꓸ ꓓꓰꓽ ꓦꓵ ꓢꓲ ꓤ ꓠꓱ ꓕꓽ ꓡꓻ ꓟ ꓑꓶꓸ ꓓꓴ ꓡꓲ ꓢꓴ ꓥꓳꓽ ꓟ ꓠꓬ ꓮꓽ ꓘꓶꓸ ꓟꓽ ꓢꓷꓸ ꓬꓰ ꓪ꓿ ꓫꓸ ꓟꓳ꓿ ꓮ ꓟꓶ ꓕꓲ ꓣꓳ ꓠꓬ ꓟꓸ ꓒ ꓟꓳꓽ ꓓꓽ ꓟ ꓙꓽ-ꓢꓲ-ꓔꓲ ꓣ-ꓢꓯ ꓙꓳ-ꓢꓯ ꓐꓯ ꓐ ꓟꓸ ꓒ ꓜꓽ ꓪꓴꓽ ꓟ ꓟꓸ ꓒ ꓮ ꓒꓴ ꓓ ꓪꓴꓽ ꓠꓲꓹ ꓔꓲ ꓣꓳ ꓡ ꓓꓴ ꓬꓰ ꓡꓯ꓿ ꓬꓲ ꓟꓲ ꓠꓬ ꓡꓲ ꓢꓴ ꓒꓴ ꓐꓯ ꓐꓷˍ ꓬꓲ ꓔꓯ ꓖꓶ꓿ ꓫꓸ ꓟꓳ꓿ The next is Genevieve Morse. Yeah, your time. ꓮ ꓕꓶꓸ ꓛ ꓮ ꓕꓶꓸ ꓟꓬ ꓦꓵ ꓡ ꓢꓲ ꓡꓲ ꓢꓴ ꓕꓳ ꓶ ꓕꓳ ꓟꓽ ꓩꓴ ꓡ ꓐꓴ ꓢꓲ ꓡꓲ ꓢꓴ ꓒꓽ ꓕꓳ ꓕꓳ ꓟꓽ ꓩꓴ ꓡ ꓢꓲ ꓧꓪꓽ ꓒꓴ ꓟꓯꓻ ꓢꓲ ꓩꓴ ꓬꓲ ꓐꓷ꓿ ꓬꓲ ꓔꓯ ꓠꓽ ꓠꓲ ꓚꓲ ꓛꓬ ꓔꓳ ꓗꓪ ꓦꓵꓻ ꓫꓵꓽ ꓥꓳ ꓖꓶ ꓜꓲ ꓙꓲꓽ ꓘꓪ꓿ ꓚꓲ ꓛꓬ ꓔꓳ ꓖꓶ ꓜꓲ ꓮꓽ ꓕꓶꓸ ꓓꓶꓽ ꓠꓬꓹ ꓓꓽ ꓦꓵꓻ ꓡ ꓐꓷ꓿ ꓢꓯꓼ ꓩꓴ ꓠꓬꓲ ꓜꓲ ꓠꓲ ꓮ ꓟꓶ ꓕꓲ ꓣꓳ ꓠꓬ ꓟꓸ ꓒ ꓓꓽ ꓟ ꓬꓲ ꓮꓸ ꓟꓲꓽ ꓮꓸ ꓠ ꓣꓴ ꓟꓸ-ꓖ-ꓣꓯ ꓟꓳꓽ ꓙꓳ-ꓢꓯꓼ ꓢꓲ-ꓔꓲ ꓟꓸ ꓒ ꓢꓲ ꓔꓲ ꓩꓴꓽ ꓗꓪ ꓐꓰ ꓣꓳ ꓙ ꓓꓴ ꓬꓰ ꓡꓯ꓿ ꓠꓬꓲꓽ ꓜꓶꓻ ꓕꓲ ꓜꓶꓻ ꓟ ꓠꓬ ꓬꓲ ꓕꓲ ꓣꓳ ꓔꓲ ꓢꓯꓸ ꓠꓬ ꓥꓳ ꓐꓯ ꓓꓴ ꓟ ꓠꓯ ꓟꓸ ꓒ ꓟꓳꓽ ꓓꓽ ꓟ ꓬꓲ ꓠꓬꓲ ꓮꓸ ꓠ 96 ꓚꓵ ꓙꓳ ꓓꓴ ꓮꓽ ꓙꓵ ꓡꓯꓽ ꓗꓪ ꓓꓶꓽ ꓓꓴ ꓬꓰ ꓡꓯ꓿ ꓮ ꓟꓶ ꓕꓲ ꓣꓳ ꓠꓬ ꓠꓬꓲꓽ ꓜꓶꓻ ꓕꓲ ꓜꓶꓻ ꓗꓪ ꓕꓲ ꓫꓵꓽ ꓗꓪ ꓜꓴ ꓟ ꓟꓯꓸ ꓡ ꓓꓴ ꓟ ꓮꓸ-ꓢꓲ-ꓔ ꓓꓵ-ꓟ ꓟꓳꓽ ꓟꓸ ꓒ ꓙꓬ-ꓢꓲ ꓬꓯꓼ ꓟꓲꓽ ꓦꓲ ꓢꓲ ꓟ ꓐꓱ ꓶ ꓬꓲ ꓟꓶꓽ ꓕꓲ ꓣꓳ ꓟꓸ ꓒ ꓓ-ꓪꓵ ꓠꓲ ꓣꓳ ꓙ ꓓꓴ ꓬꓰ ꓡꓯ꓿ ꓧꓪꓽ ꓒꓴ ꓟꓵ ꓔ ꓓꓶꓽ ꓧꓳꓽ ꓢꓲ ꓟꓯꓸ ꓣꓱꓽ ꓫꓵꓽ ꓥꓳ꓿ ꓟꓸ ꓟ ꓮꓸ ꓢꓲ ꓕꓱ ꓐꓯ ꓠꓴ ꓟ ꓮꓽ ꓙꓵ ꓢꓷꓸ ꓔ ꓥꓳ꓿ ꓟꓸ ꓒ ꓙꓬ-ꓢꓲ ꓦꓲ ꓢꓲ ꓟ ꓥꓳ꓿ ꓬꓲ ꓠꓬ ꓟꓸ ꓒ ꓓꓽ ꓟ ꓬꓲ ꓤ ꓟꓶ ꓟꓯꓸ ꓣꓳ ꓙ ꓡ ꓢꓴ ꓢꓯꓼ ꓖꓴ ꓢꓴ ꓮꓽ ꓙꓵ ꓔꓯ ꓫꓸ ꓟꓳ ꓪ꓿ ꓕꓱ ꓡꓱ ꓙꓰ ꓗꓪ ꓝꓮꓲ ꓝꓸ ꓢꓲ ꓠꓬꓲ ꓟꓽ ꓡ ꓫꓵꓹ ꓓꓰ ꓥꓳ ꓗꓳ-ꓟꓲ-ꓔꓲ ꓜꓴ ꓗꓪ ꓐꓰ ꓫꓸ ꓟꓳ ꓟ ꓐꓰ ꓡꓯꓼ ꓫꓴ ꓖꓶ ꓟ ꓬꓲ ꓙꓰ ꓙꓳ ꓢꓰꓽ ꓥꓳ꓿ ꓮ ꓘꓶꓸ ꓠꓲꓹ ꓗꓪ ꓫꓵꓻ ꓓꓴ ꓙꓳ ꓡꓳ꓿ ꓕꓲ ꓡꓱ ꓫꓵꓽ ꓦꓬꓼ ꓠꓬꓲ ꓠꓽ ꓠꓲ 100 ꓘꓳꓼ ꓕꓽ ꓢꓷꓸ ꓠꓲ ꓕꓲ ꓧꓪꓸ ꓤ ꓟꓶ ꓟ ꓮ ꓘꓶꓸ ꓒꓴꓽ ꓟ ꓦꓬꓼ ꓠꓬꓲ ꓙꓲ ꓥꓳ꓿ ꓙꓲ ꓓꓴ ꓟ ꓗꓪ ꓣꓳ ꓖꓽ ꓟꓽ ꓓꓰ ꓶꓻ ꓥꓳ ꓫꓱꓹ ꓥꓳ ꓜꓴ ꓗꓪ ꓚꓳꓸ ꓥ ꓟꓲ ꓡꓯꓼ ꓫꓴ ꓕꓱ ꓡꓰ ꓖꓶ ꓪ ꓟ ꓑꓶꓸ ꓓꓴ ꓠꓲ ꓪꓴ-ꓢ ꓔꓯ ꓟꓬꓽ ꓘꓶꓻ ꓫꓸ ꓟꓳ ꓪ꓿ ꓣꓳ ꓖꓽ ꓟꓽ ꓓꓰ ꓶꓻ ꓥꓳ ꓫꓱꓹ ꓥꓳ ꓗꓳ ꓟꓽ ꓓꓰ ꓜꓴ ꓗꓪ ꓚꓳꓸ ꓠꓲ ꓟꓳ ꓡꓯꓼ ꓫꓴ ꓟꓳꓸ ꓖꓶ ꓠꓽ ꓟ ꓐꓱ ꓶ ꓕꓱ ꓗꓪ ꓶꓻ ꓥꓳ ꓫꓱꓹ ꓥꓳ ꓢ ꓡ ꓙꓲ ꓕꓱ ꓗꓪ ꓠꓬꓲ ꓠꓹ ꓓꓴ ꓬꓲ ꓡꓯ꓿ ꓶꓻ ꓥꓳ ꓫꓱꓹ ꓥꓳ ꓜꓴ ꓕꓱ ꓟ ꓠꓽ ꓠꓲ ꓔꓯ ꓗꓪ ꓣꓳ ꓖꓽ ꓟꓽ ꓓꓰ ꓡꓳ ꓒꓱ ꓗꓪ ꓝꓮꓲ ꓠꓽ ꓠꓲ ꓟꓽ ꓡ ꓟꓽ ꓛꓬ ꓐꓳ ꓡꓳ ꓒꓱ ꓗꓪ ꓠꓽ ꓟꓳꓻ ꓡꓳ ꓒꓱ ꓗꓪ ꓘꓳ ꓡ ꓒꓴ ꓡꓳ ꓒꓱ ꓗꓪ ꓔꓬ ꓟ ꓣꓳ ꓙꓲ-ꓢꓴ ꓗꓴ ꓓꓵ ꓢꓴ ꓮꓽ ꓙꓵ ꓬꓲ ꓛꓲ ꓕꓱ ꓡꓱ ꓟꓸ ꓒ ꓟꓴ ꓐꓴ ꓔꓯ ꓡꓯꓼ ꓫꓴ ꓖꓶ ꓟ ꓥꓳ꓿ ꓡꓯꓼ ꓫꓴ ꓣꓴ ꓠꓽ ꓟ ꓟꓸ ꓒ ꓟꓴ ꓓ-ꓪꓴ ꓖꓳ ꓡꓱ ꓡꓯꓼ ꓫꓴ ꓘꓳ ꓣꓴ ꓓꓴ ꓬꓰ ꓡꓯ꓿ ꓫꓬꓹ ꓟꓶ ꓪ꓿ ꓝꓮꓲ ꓠꓬꓲ ꓣꓳ ꓕꓲ ꓣꓳ ꓟꓸ ꓑ ꓟꓴ ꓣ ꓠꓲ ꓗꓪ ꓙꓳ ꓠꓲ ꓡꓯꓼ ꓫꓴ ꓘꓳ ꓣꓴ ꓖꓶ ꓓꓴ ꓬꓰ ꓡꓯ꓿ ꓡꓯꓼ ꓒꓯꓹ ꓓꓶꓽ ꓓꓴ ꓟ ꓮꓽ ꓗꓶꓸ ꓓꓶꓽ ꓙ ꓓꓴ ꓬꓰ ꓡꓯ ꓟꓴ꓿ ꓝꓮꓲ ꓕꓲ ꓣꓳ ꓟꓸ ꓑ ꓟꓴ ꓐꓹ ꓐꓲ ꓗꓪ ꓙꓳ ꓠꓲ ꓡꓯꓼ ꓫꓴ ꓘꓳ ꓣꓴ ꓖꓶ ꓙ ꓓꓴ ꓬꓰ ꓡꓯ꓿ ꓝꓮꓲ ꓕꓲ ꓣꓳ ꓠꓽ ꓠꓲ ꓟꓸ ꓐ ꓢꓲ ꓕꓲ ꓩ ꓗꓪ ꓙꓳ ꓥ ꓟꓲ ꓡꓯꓼ ꓫꓴ ꓘꓳ ꓣꓴ ꓖꓶ ꓓꓴ ꓬꓰ ꓡꓯ꓿ ꓝꓸ ꓢꓲ ꓠꓲ ꓟꓸ ꓒ ꓮꓽ ꓓꓹ ꓒ ꓗꓪ ꓙꓳ ꓥ ꓟꓲ ꓡꓯꓼ ꓫꓴ ꓘꓳ ꓣꓴ ꓖꓶ ꓓꓴ ꓬꓰ ꓡꓯ꓿ ꓝꓸ ꓢꓲ ꓟꓸ ꓒ ꓬꓳ ꓠꓽ ꓔ ꓥ ꓟꓲ ꓡꓯꓼ ꓫꓴ ꓘꓳ ꓣꓴ ꓖꓶ ꓙ ꓓꓴ ꓬꓰ ꓡꓯ꓿ ꓙꓳ ꓠꓽ ꓔꓯ ꓟꓸ ꓒ ꓟꓸ ꓘꓳ ꓥ ꓟꓲ ꓡꓲ ꓫꓴ ꓘꓴ ꓣꓴ ꓙ ꓓꓴ ꓬꓲ ꓡꓯ꓿ ꓝꓮ ꓢꓴ ꓟꓸ ꓒ ꓬ-ꓗꓴ ꓥ ꓟꓲ ꓡꓲ ꓫꓴ ꓘꓴ ꓣꓴ ꓙ ꓓꓴ ꓬꓲ ꓡꓯ꓿ ꓝꓮ ꓢꓲ ꓠꓲ ꓜꓽ ꓟꓶ ꓜꓽ ꓐꓴ ꓔꓯ ꓟꓲ ꓖꓳ ꓡꓱ ꓡꓯꓼ ꓫꓴ ꓖꓶ ꓓꓴ ꓥꓳ꓿ ꓬꓲ ꓪꓴꓸ ꓕꓲ ꓣꓳ ꓮꓽ ꓕꓶꓸ ꓛꓬ ꓬꓲ ꓟꓲ ꓟ ꓪꓴꓸ ꓡꓰ ꓔꓲ ꓟꓬ ꓓꓴ ꓫꓬꓼ ꓠꓲ ꓝꓮꓲ ꓕꓲ ꓣꓳ ꓠꓽ ꓠꓲ ꓮ-ꓐꓲ-ꓖꓯ꓿ ꓮ ꓓꓵ ꓟ ꓠꓽ ꓠꓲ ꓟꓸ ꓑ ꓢꓲ-ꓕꓲ-ꓩ ꓬꓲ ꓮꓸ ꓟꓲꓽ ꓥ ꓪ꓿ ꓝꓮꓲ ꓕꓲ ꓣꓳ ꓠꓽ ꓠꓲ ꓮ ꓢ ꓟ ꓗꓪ ꓚꓳ ꓥ ꓟꓲ ꓡꓯꓼ ꓫꓴ ꓘꓴ ꓣꓴ ꓖꓶ ꓙ ꓓꓴ ꓬꓲ ꓡꓯ꓿ ꓟꓸ ꓟ ꓮ ꓢ ꓟ ꓮ ꓟꓶ ꓬꓲ ꓟꓶ ꓕꓲ ꓣꓳ ꓠꓽ ꓠꓲ ꓟ-ꓫꓬ ꓗꓪ ꓚꓳ ꓥ ꓟꓲ ꓡꓰ ꓫꓴ ꓘꓳ ꓣꓴ ꓖꓶ ꓙ ꓓꓴ ꓬꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓘꓶꓸ ꓐꓰ ꓮꓽ ꓘꓶꓸ ꓫꓸ ꓟ ꓡꓳ꓿ ꓝꓮꓲ ꓕꓱ ꓡꓱ ꓙꓲ ꓗꓪ ꓥ ꓟꓲ ꓬꓰ-ꓖꓳ ꓶꓼ ꓥꓳ ꓜꓴ ꓗꓪ ꓐꓰ ꓫꓸ ꓟꓳ ꓒꓵꓽ ꓗ ꓕꓱ ꓡꓱ ꓐꓰ ꓡꓯꓼ ꓫꓴ ꓖꓶˍ ꓟ ꓬꓲ ꓙꓲ ꓬꓰ ꓢꓰꓽ ꓥꓳ꓿ ꓮ ꓟꓲ ꓕꓱ ꓡꓱ ꓔꓯ ꓡ ꓡꓯꓼ ꓫꓴ ꓖꓴ ꓡꓳ ꓕꓱ ꓡꓱ ꓙꓬ ꓖꓶ ꓔ ꓐꓳ꓿ ꓟꓸ ꓒ ꓮꓽ ꓢꓲ ꓒ ꓠꓲ ꓥ ꓠꓴ ꓣꓳ ꓬꓰ-ꓖꓳ ꓥ ꓘꓴ ꓜꓲ ꓞꓳ ꓙꓳ ꓡ ꓠꓴ ꓟ ꓠꓬ 1973 ꓘꓳ ꓗꓪ ꓚꓳ ꓡꓰ ꓟꓸ ꓒ ꓟꓳ ꓣꓳ ꓢꓶ ꓡꓰ ꓬꓲ ꓡꓯ ꓓꓵꓽ ꓙ ꓢꓲ ꓠꓬꓲ ꓥ ꓠꓴ ꓣꓳ ꓪ ꓕꓲ ꓣꓳ ꓠꓲꓹ ꓢꓴ ꓕꓲ ꓣꓳ ꓣꓳ ꓪ ꓕꓲ ꓦꓲ ꓠꓲꓹ ꓢꓴ ꓕꓲ ꓦꓲ ꓕꓱ ꓡꓱ ꓐꓰ ꓔꓳ ꓙ ꓢꓲ ꓠꓬꓲ ꓘꓴ ꓜꓲ ꓞꓳ ꓙꓳ ꓡ ꓟ ꓠꓬ 1974 ꓘꓳ ꓗꓪ ꓚꓳ ꓡꓰ ꓟ ꓮ ꓤ ꓤ ꓢꓯꓼ ꓕꓵꓼ ꓢꓲ ꓠꓬꓲ ꓮ ꓟꓶ ꓟꓲ ꓙꓳ ꓡ ꓥꓳ꓿ ꓮ ꓟꓶ ꓠꓬ ꓢꓳ ꓦꓲ ꓥ ꓟꓲ ꓕꓱ ꓙꓳ ꓡ ꓗꓷ ꓝꓮꓲ ꓟꓸ ꓒ ꓮꓽ ꓢꓲ ꓒ ꓐꓴ ꓥ ꓟꓲ ꓮꓽ ꓘꓶꓸ ꓐꓰ ꓘꓶ ꓢꓯꓼ ꓕꓵꓼ ꓟ ꓥꓳ꓿ Especially in the Yangon, Labrang Mosque started since 1973. So from 1974, one Rawang and one Rawang family and one Lisu family has been supported by the churches in the States through Asia Christian Mission Service, Christian Mission Service. So thank you. Right now we would like to express giving some small things to you. ꓮ ꓖꓳ ꓡꓱ ꓠꓬ ꓮꓽ ꓘꓶꓸ ꓐꓰ ꓮꓽ ꓘꓶꓸ ꓫꓸ ꓟꓳ ꓪ ꓐꓯ ꓢꓲ ꓠꓬꓲ ꓥꓪ ꓠꓴꓽ ꓥ ꓟꓲ ꓕꓱ ꓡꓱ ꓡꓯꓼ ꓫꓴ ꓬꓲ ꓓꓽ ꓟ ꓠꓬ ꓟꓽ ꓥ꓾ ꓬꓲ ꓤ ꓤ ꓡꓰ ꓕꓲ ꓖꓳ ꓓꓴ ꓥꓳ꓿ ꓬꓲ ꓕꓲ ꓫꓵꓼ ꓡꓳ ꓡꓯ꓿ ꓠꓻ ꓐ ꓕꓲ ꓟꓸ ꓒ ꓟꓳꓽ ꓓ ꓪꓵ ꓟꓳꓽ ꓐꓯ ꓕꓽ ꓠꓲꓹ ꓢꓲꓽ ꓡ ꓐꓯ ꓢꓲ ꓟꓳꓻ ꓢꓲꓽ ꓟ ꓔꓯ ꓢꓲ ꓐꓱ ꓫꓬ ꓟ ꓡꓲ ꓢꓴ ꓥꓪ ꓙꓳ ꓢꓲꓽ ꓟ ꓓꓳ ꓟ ꓠꓳ ꓫꓬ ꓠꓲ ꓟꓬꓲ ꓟ ꓕꓬ ꓧꓪ ꓟꓬꓲ ꓟ ꓕꓬ ꓧꓪ ꓢꓲ ꓖꓴ꓿ ꓠꓻ ꓐ ꓠꓬꓲꓽ ꓠꓬ ꓟꓸ ꓒ ꓣ ꓠꓲ ꓝꓮꓲ ꓡ ꓓꓴ ꓬꓰ ꓡꓯ꓿ ꓟꓸ ꓒ ꓣ ꓠꓲ ꓔ ꓛꓲ ꓡꓯ ꓔ ꓛꓲ꓿ ꓠꓻ ꓐ ꓢ ꓠꓬ ꓟꓸ ꓒ ꓢꓲ ꓔꓲ ꓩ꓿ ꓟꓸ ꓒ ꓢꓲ ꓔꓲ ꓩ ꓖꓶ ꓔꓲ ꓛꓱ ꓝꓮꓲ ꓡ ꓓꓴ꓿ ꓔꓯ ꓔꓯ ꓬꓰ ꓔꓯ ꓬꓰ ꓠꓲ ꓞꓹ꓿ And then ꓟꓸ ꓟꓳ ꓢꓲ Wait, wait, line, queue, queue in the back. Yeah. ꓮ ꓡ ꓦꓴ ꓔꓯ ꓡꓳ꓿ ꓮꓽ ꓙꓵ ꓔꓯ ꓔꓲ ꓖꓳ ꓓꓴ ꓖꓬ ꓖꓬ ꓠꓲ ꓞꓹ꓿ ꓔ ꓛꓲ ꓔ ꓛꓲ ꓖꓬ ꓖꓬ ꓬꓳ ꓝꓮꓲ ꓠꓬ ꓕꓲ ꓗꓪ ꓙꓳ ꓖꓬ ꓝꓮꓲ ꓠꓬ ꓬꓳ ꓖꓬ ꓝꓮꓲ ꓔ ꓢꓲ ꓝꓮꓲ ꓠꓬ ꓮ ꓟꓶ ꓟꓸ ꓒ ꓮ ꓘꓰ ꓐꓹ ꓐꓲ ꓔꓯ ꓟ ꓮ ꓔꓳ ꓐ ꓥ ꓟ ꓡ ꓟ ꓪꓴꓽ ꓔꓳ ꓜꓽ ꓤ ꓮ ꓑꓬꓲ ꓛꓬ ꓑꓬ ꓐꓳ ꓓ ꓢꓳ ꓔꓶ ꓢꓳ ꓟ ꓬꓰ ꓥꓪ ꓐꓳ ꓓ ꓢꓳ ꓞꓳ ꓡꓯꓸ ꓐꓴ ꓔꓯ ꓢꓯꓼ ꓖꓴ ꓢꓳ ꓟ ꓮ ꓘꓶ ꓫꓸ ꓟꓳ ꓪ꓿ ꓬꓰ ꓥꓪ ꓐꓳ ꓓ ꓦꓲ ꓣꓳ ꓡ ꓤ ꓖꓽ ꓟ ꓓꓰ ꓢꓴ ꓮ ꓘꓶ ꓢꓳ ꓪ ꓣꓳ ꓪ ꓫꓸ ꓟꓳ ꓪ꓿ ꓮ ꓟꓶ ꓠꓬ ꓟꓸ ꓟ ꓮ ꓕꓶ ꓛ ꓟꓸ ꓟ ꓟ ꓫꓬ ꓬꓴ ꓘꓬꓴ ꓔ ꓛꓲ ꓖꓲ ꓔ ꓬꓲ ꓝꓮꓲ ꓖꓪ ꓠꓲ ꓟꓸ ꓟ ꓢ ꓟ ꓖꓶ ꓓꓯ ꓡ ꓓꓴ ꓬꓰ ꓡꓯ꓿ ꓕꓯ ꓟꓵ ꓙꓳ ꓟꓸ ꓟ ꓢ ꓟ Abigail and Jonathan, please come and queue. ꓡꓯꓼ ꓫꓵ ꓝꓮꓲ ꓔꓯ ꓖꓳ꓿ ꓝꓮꓲ ꓔꓯ ꓬꓰ꓿ Abigail and Johnny. ꓗꓸ ꓠꓯꓸ ꓢ ꓝꓮꓲ ꓡ ꓔꓲ ꓗꓪ ꓡꓲ ꓢꓴ ꓥꓳ ꓟꓽ ꓢꓷꓸ ꓣꓳ ꓔꓲ ꓠꓴ ꓟ ꓡꓲ ꓜꓶ ꓕꓲ ꓜꓶ ꓟ ꓟꓸ ꓒ ꓢꓲ ꓕꓲ ꓩ ꓬꓰ ꓥꓳ ꓗꓪ ꓘꓶꓸ ꓢꓯꓼ ꓕꓴ ꓙ ꓤ ꓣꓳ ꓫꓸ ꓟꓳ ꓪ꓿ ꓮ ꓟꓶ okay, Jonathan first. ꓬꓳ-ꓠ-ꓔ ꓕꓯ ꓟ ꓡꓲ ꓜꓶ ꓕꓲ ꓜꓶ ꓟ ꓥꓳ ꓐꓯ ꓓꓳ ꓟ ꓣꓳ ꓕꓲ ꓙꓶ ꓟ ꓔꓲ ꓥꓳ꓿ ꓮ ꓠꓽ ꓐꓲ ꓖꓯ ꓬꓲ ꓒ ꓟ ꓕꓲ ꓘꓶꓽ ꓐꓯ ꓢꓯꓼ ꓐꓯ ꓐꓴ ꓟ ꓥ ꓬꓲ ꓕꓲ ꓡꓲ ꓜꓽ ꓖꓴ ꓡꓯꓸ ꓜꓽ ꓔ ꓕꓽ ꓥ ꓔꓯ ꓛꓳ ꓥꓳꓽ ꓗꓪ ꓚꓳꓸ ꓠꓯ ꓕꓲ ꓖꓳ ꓟ ꓫꓱ ꓐꓯ ꓪꓰ ꓫꓵ꓿ ꓪꓴꓸ ꓞꓲ ꓟ ꓠꓴ ꓪꓽ ꓢꓷꓸ ꓔ ꓢꓴ ꓠꓬ ꓢꓷꓸ ꓔ ꓥꓳ ꓥ꓿ ꓮ ꓕꓯ ꓟ ꓥ ꓮꓸ ꓟꓲ ꓮꓸ ꓠꓬꓲ ꓮꓸ ꓠꓬꓲ ꓮ ꓐꓲ ꓖꓯ ꓣꓳ ꓟꓵꓽ ꓢꓴ ꓮ ꓡꓲ ꓔꓲ ꓔ ꓟ ꓡꓲ ꓢꓴ ꓮ ꓡꓲ ꓟꓸ ꓑ ꓔ ꓒ ꓐꓯ ꓕꓯ ꓮꓸ ꓙꓵ ꓓꓳꓻ ꓕꓯ ꓠ ꓘꓴ ꓟ ꓧꓶꓸ ꓙꓬ ꓓꓳꓻ ꓪ ꓬꓰ ꓐꓯ꓿ ꓬꓰ ꓥꓳ ꓒ ꓥꓳ ꓥꓳ ꓥꓳ꓿ ꓮ ꓐꓯ ꓔꓲ ꓞꓲ ꓟꓸ ꓒ ꓔ ꓒ ꓬꓲ ꓕꓲ ꓧꓶꓸ ꓖꓴ ꓓꓴ ꓬꓰ ꓡꓯ꓿ ꓔꓯ ꓗꓪ ꓘꓶꓸ ꓢꓯꓼ ꓕꓵꓼ ꓗꓷ ꓢꓴ ꓟꓲ ꓟꓯꓻ ꓢꓴ ꓔꓯ ꓗꓷ ꓖꓴ ꓓꓴ ꓥꓳ꓿ ꓟꓸ ꓒ ꓡ ꓢ ꓣꓳ ꓡꓯꓼ ꓗꓪ ꓓꓶꓽ ꓤꓶ ꓘꓶꓸ ꓔꓯ ꓫꓵꓽ ꓬꓰ ꓥꓳ ꓗꓪ ꓟ ꓔꓬ ꓙꓳ ꓡꓯꓼ ꓫꓴ ꓟ ꓣꓳ ꓡ ꓓꓴ ꓬꓰ ꓡꓯ꓿ ꓟꓸ ꓒ ꓔ ꓒ ꓖꓶ ꓙ ꓡꓯ꓿ ꓮ ꓟꓶ ꓕꓲ ꓣꓳ ꓠꓬ ꓟꓸ ꓒ ꓖꓪꓽ ꓣꓳ ꓢꓶꓽ ꓶꓻ ꓝꓮꓲ ꓡ ꓓꓴ ꓬꓰ ꓟꓲꓽ ꓢꓲ ꓟ ꓮꓽ ꓟ ꓔꓬ ꓬꓰ ꓥꓳ ꓙꓳ ꓡꓯꓼ ꓫꓴ ꓖꓶ ꓫꓵꓽ ꓥꓳ꓿ ꓕꓯ ꓟꓵ ꓔ ꓓꓶꓽ ꓐꓲ ꓡꓳꓸ ꓑꓲ ꓛꓲ ꓡꓳ ꓐꓯ ꓙꓳ ꓫꓬꓸ ꓔ ꓗꓪ ꓔꓶ ꓢꓴ ꓟ ꓠꓹ ꓐ ꓠꓬꓲ ꓠꓬ ꓟꓸ ꓒ ꓖꓪꓽ ꓣꓳ ꓢꓶꓽ ꓠꓹ ꓐ ꓢ ꓠꓬ ꓔ ꓠꓯꓼ ꓢꓴ ꓖꓶ ꓣꓳ ꓡ ꓓꓴ ꓬꓰ ꓔ ꓠꓯꓼ ꓢꓴ ꓩꓴ ꓖꓳ ꓡꓳ ꓚ ꓚ ꓟ ꓔ ꓠꓯꓼ ꓢꓴ ꓡꓯ ꓶꓼ ꓥꓳ ꓫꓱꓹ ꓥꓳ ꓪꓴꓸ ꓗꓷ ꓕ ꓟ ꓖꓶ ꓪꓴꓸ ꓗꓪ ꓠꓬ ꓠꓬ ꓟꓶ ꓙꓲ ꓠꓽ ꓢꓴ ꓟꓶ ꓙꓲ ꓠꓽ ꓓꓳ ꓕꓽ ꓠꓬ ꓖꓽ ꓟꓽ ꓓꓰ ꓶꓼ ꓥꓳ ꓫꓱꓹ ꓥꓳ ꓜꓴ ꓡꓯꓼ ꓫꓴ ꓣꓳ ꓡ ꓓꓴ ꓬꓰ ꓡꓯ꓿ ꓬꓰ ꓥꓳ ꓗꓪ ꓙꓳ ꓡꓯꓼ ꓫꓴ ꓔꓯꓹ ꓡ ꓓꓴ ꓟ ꓥꓳ ꓐꓯ ꓓꓴ ꓟ ꓟꓶ ꓡ ꓫꓵꓸ ꓓꓰ ꓡꓯꓼ ꓡꓯ ꓟꓶ ꓡ ꓫꓵꓸ ꓓꓰ ꓑꓮꓲ ꓓꓽ ꓟ ꓕꓱ ꓡꓱ ꓬꓲ ꓒꓬꓱꓼ ꓡ ꓠꓹ ꓟ ꓞꓳ ꓘꓹ ꓗꓪ ꓘꓴꓽ ꓣꓴ ꓖꓶ ꓢꓲ ꓕꓱ ꓡꓱ ꓮꓽ ꓘꓶꓸ ꓢꓯꓼ ꓕꓵꓼ ꓙꓰ ꓡ ꓠꓲ ꓬꓰ ꓥꓳ ꓗꓪ ꓙꓳ ꓫꓸ ꓟꓴ ꓐꓯˍ ꓟ ꓡꓯꓼ ꓫꓴ ꓕꓲ ꓟ ꓥꓳ ꓪ꓿ ꓟꓶ ꓙꓲ ꓠꓽ ꓟ ꓡꓰ ꓡ ꓪ꓾ ꓟꓶ ꓙꓲ ꓠꓽ ꓟ꓿ ꓟꓶ ꓙꓲ ꓠꓽ ꓢꓴ ꓗꓪ ꓟꓲꓽ ꓢꓲ ꓟ ꓘꓶꓽ ꓢꓶꓽ ꓓꓰ ꓒ ꓢꓲ ꓐꓴ ꓪ ꓗꓪ ꓝꓮꓲ ꓘꓶꓽ ꓢꓶꓽ ꓓꓰ ꓘꓶꓽ ꓢꓶꓽ ꓟꓽ ꓟꓳꓻ ꓙꓳ꓿ ꓮ ꓟꓶ ꓠꓬ ꓔꓳ ꓙꓲ ꓮꓽ ꓢ ꓟꓵꓽ ꓗꓪ ꓙꓳ ꓟꓸ ꓑ ꓓꓽ ꓟ ꓠꓽ ꓢꓲ ꓖꓶ ꓘꓵꓽ ꓢꓲ ꓟ ꓡꓯꓼ ꓘꓵꓽ ꓢꓲ ꓟ ꓟꓽ ꓥ ꓕꓲ ꓦ ꓘꓳ ꓡꓯꓼ ꓫꓴ ꓟ ꓕꓲ ꓟ ꓣꓳ ꓡ ꓓꓴ ꓬꓲ ꓡꓯ꓿ ꓮ ꓟꓶ ꓬꓲ ꓟꓶ ꓠꓬ ꓟꓶ ꓡ ꓫꓵꓸ ꓓꓰ ꓘꓴ ꓜꓲ ꓞꓳ ꓥ ꓟꓬ ꓘꓶꓸ ꓘꓴ ꓣꓴ ꓡ ꓢꓲ ꓕꓱ ꓡꓰ ꓘꓴ ꓜꓲ ꓞꓳ ꓔꓯ ꓥ ꓟꓲ ꓡꓯꓼ ꓫꓴ ꓕꓲ ꓟ ꓖꓶˍ ꓥꓳ꓿ ꓘꓴ ꓜꓲ ꓞꓳ ꓟꓸ ꓒ ꓳ ꓟ ꓛꓬ ꓦ ꓕꓲ ꓟ ꓛꓬ ꓘꓴ ꓜꓲ ꓞꓳ ꓟꓸ ꓒ ꓟ ꓣꓴ ꓡ ꓓꓴ ꓬꓲ ꓡꓯ ꓟꓸ ꓒ ꓕꓯ ꓟꓵꓽ ꓔꓲ ꓒ ꓡ ꓦꓴ ꓟ ꓤꓲ ꓟꓶ ꓡ ꓫꓵꓸ ꓓꓰ ꓔꓲ ꓒ ꓡ ꓦꓴ ꓟ ꓟꓽ ꓪꓽ ꓐꓷ꓿ ꓮꓽ ꓙꓵ ꓢꓴ ꓡꓯꓽ ꓗꓪ ꓓꓶꓽ ꓖꓶ ꓡꓰ ꓫꓸ ꓟꓳ ꓪ꓾ ꓮꓽ ꓙꓵ ꓢꓴ ꓡꓯ ꓫꓸ ꓟꓳ ꓪ꓿ ꓬꓰ ꓥꓳ ꓜꓴ ꓗꓪ ꓚꓳ ꓢꓯꓼ ꓖꓶˍ ꓟ ꓕꓱ ꓡꓰ ꓠꓽ ꓓꓴ ꓥꓳ꓿ ꓮꓽ ꓘꓶꓸ ꓫꓸ ꓟꓳ ꓡꓳ꓿ ꓝꓮꓲ ꓝꓸ ꓢꓲ ꓠꓬꓲ ꓣꓳ ꓔ ꓠꓯꓹ ꓗꓷ ꓥꓳ ꓗꓳ ꓟꓲ ꓔꓲ ꓗꓪ ꓐꓰ ꓕꓱ ꓡꓱ ꓐꓰ ꓣꓱꓽ ꓬꓰ ꓠꓹ ꓟ ꓬꓲ ꓙꓲ ꓙꓳˍ ꓢꓰꓽ ꓡꓳ꓿ ꓮꓽ ꓘꓶꓸ ꓫꓸ ꓟꓳ ꓪ꓿ ꓔ ꓠꓯꓹ ꓢꓴ ꓗꓪ ꓐꓰ ꓥ ꓟꓲ ꓟꓸ ꓒ ꓐꓴ ꓔꓯ ꓫꓸ ꓟꓳ ꓐꓰ ꓕꓱ ꓠꓹ ꓟ ꓬꓲ ꓙꓲ ꓕꓲ ꓟ ꓖꓶ ꓡ ꓠꓬꓲ ꓑꓯꓽ ꓗꓳ ꓟꓶ ꓓꓰ ꓐꓴ ꓔꓯ ꓟꓲ ꓮꓽ ꓘꓶꓸ ꓫꓸ ꓟꓳ꓿ ꓳ ꓡꓱ ꓠꓬꓲ ꓫꓸ ꓟꓳ ꓐꓯˍ ꓟ ꓬꓲ ꓛꓲ ꓠꓽ ꓠꓲ ꓣꓳ ꓕꓱ ꓑꓹ ꓠꓬ ꓕꓱ ꓡꓱ ꓢꓷꓸ ꓡꓰ ꓓꓴ ꓡꓯꓼ ꓫꓴ ꓤ ꓖꓶ ꓠꓹ ꓟ ꓐꓱ ꓥꓳ꓿ ꓳ ꓡꓱ ꓠꓬꓲ ꓟꓸ ꓒ ꓖꓪꓽ ꓣꓳ ꓢꓶꓽ ꓗꓪ ꓐꓰ ꓡꓯꓼ ꓫꓴ ꓟꓳꓸ ꓙ ꓓꓴ ꓬꓰ ꓡꓯ꓿ ꓔ ꓠꓯꓹ ꓢꓴ ꓬꓲ ꓛꓲ ꓬꓲ ꓪꓴꓸ ꓕꓲ ꓣꓳ ꓠꓽ ꓠꓲ ꓕꓲ ꓗꓪ ꓟꓸ ꓒ ꓟꓳꓸ ꓢꓲ ꓗꓪ ꓚꓴꓸ ꓠꓲ ꓟꓸ ꓒ ꓟꓳꓽ ꓓ ꓪꓴꓽ꓿ ꓠꓬꓲ ꓣꓳ ꓕꓲ ꓣꓳ ꓠꓽ ꓠꓲ ꓟꓸ ꓒ ꓣ ꓠꓲ꓿ ꓠꓬꓲ ꓣꓳ ꓬꓲ ꓟꓽ ꓪ ꓐ꓿ ꓢ ꓣꓳ ꓕꓲ ꓣꓳ ꓠꓽ ꓠꓲ ꓟꓸ ꓒ ꓢꓲ ꓕꓲ ꓩ꓿ ꓡꓲ ꓫꓴ ꓖꓶ ꓢꓴ ꓟ ꓖꓶ ꓕꓲ ꓑꓹ ꓕꓲ ꓣꓳ ꓑ ꓐꓯ ꓙꓵꓽ ꓟ ꓟꓶ ꓫꓵ ꓡꓳ ꓫꓬ ꓠꓲ꓿ ꓡꓲ ꓣꓳ ꓕꓲ ꓣꓳ ꓟ ꓠꓽ ꓠꓲ ꓟꓸ ꓒ ꓐꓹ ꓐꓲ꓿ ꓥꓪ ꓣꓳ ꓕꓲ ꓣꓳ ꓠꓽ ꓠꓲ ꓟꓸ ꓒ ꓟꓸ ꓘꓳ꓿ ꓛꓳꓽ ꓣꓳ ꓕꓲ ꓣꓳ ꓟ ꓠꓽ ꓠꓲ ꓟꓸ ꓟ ꓮꓽ ꓕꓶꓸ ꓛ꓿ ꓮꓽ ꓘꓶꓸ ꓫꓸ ꓟꓳ ꓪ꓿ ꓫꓵꓽ ꓣꓳ ꓕꓲ ꓣꓳ ꓠꓽ ꓠꓲ ꓟꓸ ꓟ ꓟꓽ ꓫꓬ꓿ ꓔꓶ ꓠꓯꓹ ꓟꓽ ꓙꓳ ꓠꓯꓹ ꓔꓶ ꓡꓳ ꓫꓬ ꓠꓲ ꓔꓶ ꓪ ꓡꓰ ꓔꓲ ꓔꓶ ꓠꓹ ꓔ꓿ ꓦꓲ ꓣꓳ ꓕꓲ ꓣꓳ ꓠꓽ ꓠꓲ ꓔꓶ ꓪ ꓟꓸ ꓒ ꓢꓲ ꓕꓲ ꓩ ꓬꓲ ꓚꓳ ꓒꓯꓹ ꓟꓸ ꓒ ꓕꓲ ꓣꓳ ꓡ ꓥ꓿ ꓳ ꓕꓲ ꓣꓳ ꓟ ꓔꓶ ꓖꓶ ꓠꓹ ꓟ꓿ ꓮ ꓐꓯ ꓗꓴꓸ ꓣꓳ ꓕꓲ ꓣꓳ ꓠꓽ ꓠꓲ ꓔꓶ ꓗꓪ ꓣꓳ ꓠꓽ ꓔ ꓟꓸ ꓒ ꓢꓲ ꓕꓲ ꓩ ꓬꓲ ꓤ ꓟ꓿ ꓢꓲ ꓣꓳ ꓕꓲ ꓣꓳ ꓠꓽ ꓠꓲ ꓟꓸ ꓒ ꓢꓲ ꓕꓲ ꓩ ꓮꓸ ꓟꓲ ꓮ ꓐꓲ ꓖꓯ꓿ ꓮ ꓟꓶ ꓕꓲ ꓣꓳ ꓠꓽ ꓠꓲ ꓕꓲ ꓗꓪ ꓕꓯ ꓟꓴꓽ ꓗꓪ ꓐꓰ ꓡ ꓟ ꓟꓸ ꓒ ꓮꓽ ꓔ ꓒ꓿ ꓮꓽ ꓘꓶꓸ ꓫꓸ ꓟꓳ ꓪ ꓟꓳ ꓡꓰ ꓠꓲ ꓕꓱ ꓗꓪ ꓥꓪ ꓠꓴꓽ ꓔꓯ ꓠꓯꓹ ꓟꓴ ꓘꓴ ꓜꓲ ꓞꓳ ꓮꓽ ꓙꓵ ꓬꓲ ꓛꓲ ꓗꓪ ꓐꓰ ꓟꓸ ꓒ ꓐꓴ ꓔꓯ ꓫꓸ ꓟꓳ ꓐꓯˍ ꓟ ꓠꓽ ꓠꓲ ꓕꓱ ꓗꓪ ꓛꓲ ꓥꓳ ꓡꓯꓼ ꓫꓴ ꓖꓶ ꓙ ꓡ ꓢꓴ ꓐꓰ ꓘꓴ ꓣꓴ ꓙ ꓡ ꓢꓴ ꓔꓯ ꓮꓽ ꓘꓶꓸ ꓫꓸ ꓟꓳ ꓪ꓿ ꓮꓽ ꓘꓶꓸ ꓫꓸ ꓟꓳ ꓡꓳ꓿ ꓣꓳ ꓕꓱ ꓡꓱ ꓙꓲ ꓗꓪ ꓠꓬ ꓝꓮꓲ ꓬꓲ ꓟꓶ ꓮ ꓡ ꓝꓮꓲ ꓝꓸ ꓤ ꓗꓷ ꓣꓳ ꓥ꓿ ꓒꓬꓸ ꓟ ꓶꓼ ꓥꓳ ꓜꓴ ꓗꓪ ꓐꓰ ꓥ ꓟꓲ ꓕꓱ ꓡꓱ ꓐꓰ ꓫꓸ ꓟꓳ ꓐꓯˍ ꓟ ꓚꓲ ꓟꓶ ꓓꓴ ꓡꓯꓼ ꓫꓴ ꓕꓱ ꓡꓱ ꓖꓶ ꓠꓹ ꓟ ꓙꓽ ꓖꓶ ꓔ ꓟ ꓙꓳˍ ꓡꓳ꓿ ꓖꓳ ꓡꓱ ꓠꓬꓲ ꓕꓱ ꓟ ꓔꓯ ꓟꓳꓸ ꓥ ꓟꓲ ꓡꓯꓼ ꓫꓵ ꓖꓳ ꓡꓱ ꓐꓰ ꓟꓲꓽ ꓬꓰ ꓠꓹ ꓟ ꓥ ꓡꓳ꓿ ꓖꓳ ꓡꓱ ꓠꓬ ꓣꓳ ꓕꓱ ꓗꓪ ꓠꓬꓲꓸ ꓟꓲ ꓕꓱ ꓗꓪ ꓟꓸ ꓑ ꓟꓸ ꓟ ꓐꓴ ꓔꓴ ꓦꓰꓼ ꓬꓲꓼ ꓠꓸ ꓦꓰꓼ ꓮꓽ ꓟꓬꓹ ꓕꓱ ꓡꓱ ꓣꓱꓽ ꓬꓰ ꓗꓷ ꓟ ꓑꓶꓸ ꓓꓴ ꓠꓬꓲ ꓕꓱ ꓡꓱ ꓙꓲ ꓗꓪ ꓠꓬ ꓖꓳ ꓡꓱ ꓐꓰ ꓠꓬꓲꓸ ꓠꓸ ꓔ ꓢꓲ ꓠꓬꓲ ꓡꓯꓼ ꓫꓴ ꓖꓳ ꓡꓱ ꓐꓰ ꓘꓳ ꓣꓴ ꓠꓹ ꓟ ꓐꓱ ꓖꓳ ꓡꓱ ꓐꓰ ꓙꓽ ꓖꓶ ꓓꓴ ꓬꓰ ꓡꓯ꓿ ꓝꓮꓲ ꓠꓬ ꓕꓱ ꓗꓪ ꓣꓳ ꓕꓯ ꓟꓵꓽ ꓗꓪ ꓐꓰ ꓡꓻ ꓟ ꓟꓸ ꓒ ꓐꓴ ꓥ ꓟꓲ ꓣꓳ ꓕꓱ ꓡꓱ ꓐꓰ ꓝꓮꓲ ꓠꓬ ꓣꓳ ꓮꓽ ꓢꓳ ꓤ ꓠꓱ ꓐꓴ ꓥ ꓐꓴ ꓥ ꓟꓲ ꓮꓽ ꓙꓵ ꓕꓱ ꓗꓪ ꓟꓲ ꓙꓽ ꓗꓪ ꓕꓱ ꓡꓱ ꓠꓬꓲ ꓖꓴ ꓣꓳ ꓖꓶ ꓙ ꓓꓴ ꓬꓰ ꓡꓯ꓿ ꓘꓶꓻ ꓫꓸ ꓟꓳ꓿ ꓒꓬꓸ ꓟꓽ ꓗꓪ ꓐꓰ ꓠꓬ ꓕꓱ ꓗꓪ 100 ꓘꓳꓼ ꓚꓲꓸ ꓟꓶˍ ꓟ ꓡꓲ ꓢꓴ ꓡꓯꓼ ꓫꓵ ꓕꓱ ꓡꓱ ꓐꓰ ꓙꓽ ꓖꓶ ꓔ ꓥ꓿ ꓕꓱ ꓟ ꓠꓬ ꓣꓳ ꓔꓯ ꓮꓽ ꓘꓶꓸ ꓠꓲꓹ ꓠꓵ ꓢꓲ ꓠꓬꓲ ꓪꓴ-ꓢ ꓐꓯ ꓘꓶ ꓔꓯꓹ ꓖꓶ ꓡ ꓟ 100 ꓘꓳꓼ ꓐꓲ ꓡꓰˍ ꓟ ꓗꓪ ꓐꓰ ꓕꓲ ꓡꓰ ꓔꓶ ꓗꓷ ꓟ ꓠꓬ ꓣꓳ ꓗꓽ ꓟꓽ ꓓꓲ ꓟꓵꓽ ꓗꓪ ꓔꓶ ꓗꓷ ꓥ ꓟꓲ ꓬꓲ ꓜꓲ ꓠꓬ ꓬꓲ ꓢꓲꓽ ꓬꓲ ꓡꓯꓼ ꓗꓸ ꓠꓬ ꓕꓲ ꓟꓵꓽ ꓕꓲ ꓟꓵꓽ ꓗꓪ ꓒꓬꓱ ꓙꓰ ꓢꓲ ꓠꓬꓲ ꓕꓱ ꓡꓱ ꓐꓰ ꓶꓼ ꓫ ꓟꓶ ꓡꓰꓳ ꓐꓯˍ ꓟ ꓔꓯ ꓚꓲ ꓟꓶˍ ꓟ ꓥꓪ ꓡꓳ꓿ ꓝꓮꓲ ꓠꓬ 100 ꓘꓳꓼ ꓛꓲ ꓡ ꓟ ꓶꓼ ꓥꓳꓽ ꓫꓵꓹ ꓥꓳꓽ ꓔꓯ ꓛꓲ ꓡ ꓟ ꓐꓰ ꓕꓲ ꓡꓰ ꓟꓲꓽ ꓙꓬ ꓢꓲ ꓗꓪ ꓥ ꓟꓲ ꓡꓯꓼ ꓫꓵ ꓪꓴ-ꓢ ꓐꓯ ꓘꓶ ꓙ ꓫꓵꓹ ꓔꓯ ꓡꓯꓼ ꓫꓵ ꓖꓳ ꓡꓱ ꓐꓰ ꓔꓯꓹ ꓢꓲ ꓠꓬꓲ ꓫꓵꓸ ꓙꓰ ꓠꓹ ꓟ ꓐꓱ ꓶ ꓖꓳ ꓟ ꓔꓯ ꓟꓳꓸ ꓖꓳ ꓡꓱ ꓐꓰ ꓔꓳ ꓙꓱꓼ ꓟꓳꓸ ꓤ ꓢꓲ ꓠꓬꓲ ꓡꓯꓼ ꓫꓴ ꓚꓲ ꓟꓶ ꓓꓴ ꓖꓶ ꓠꓲꓹ ꓫꓵˍ ꓟ ꓥ ꓡꓳ꓿ ꓘꓶꓻ ꓫꓸ ꓟꓳ꓿ ꓡꓯꓼ ꓫꓴ ꓖꓳ ꓡꓱ ꓐꓰ ꓖꓶˍ ꓕꓯ ꓙꓲ-ꓢꓴ ꓥ ꓟꓲ ꓡꓯꓼ ꓗꓪ ꓓꓶꓽ ꓙ ꓓꓴ ꓬꓰ ꓡꓯ꓿ ꓮ ꓡꓯ ꓟꓸ ꓒ ꓢꓯꓸ ꓕꓳ ꓖꓶ ꓕꓲ ꓟ ꓣꓳ ꓡ ꓓꓴ ꓬꓰ ꓡꓯ꓿ ꓗꓹ ꓟ ꓠꓯ ꓮꓽ ꓢ ꓔꓯ ꓟꓸ ꓢꓴ ꓟꓸ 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 ꓣꓳ ꓖꓽ ꓟꓽ ꓓꓰꓽ ꓢꓳ ꓓꓴ ꓤ ꓮꓽ ꓢ ꓟꓵˍ ꓟꓸ ꓛꓱ ꓫꓵꓽ ꓮꓽ ꓢ ꓒꓽ ꓮꓽ ꓢ ꓟ ꓔꓯ ꓘꓴ ꓜꓲ ꓞꓳ ꓔꓶ ꓫꓵꓽ ꓞꓳ ꓫꓵꓽ ꓫꓵꓽ ꓔꓯ ꓟꓸ ꓢꓴ ꓔ ꓛꓲ ꓡꓰ ꓕꓲ ꓚꓳ ꓡꓳ ꓗꓪ ꓶꓼ ꓥꓳꓽ ꓫꓱꓹ ꓥꓳꓽ ꓮꓽ ꓘꓶꓸ ꓢꓯꓼ ꓕꓵꓼ ꓤ ꓒꓽ ꓟꓽ ꓟ ꓔꓲ ꓧꓳꓽ ꓘꓰꓹ ꓣꓳ꓿ ꓖꓽ ꓟꓽ ꓓꓰꓽ ꓒꓽ ꓟꓽ ꓟ ꓔꓲ ꓧꓳꓽ ꓘꓰꓹ ꓣꓳ꓿ ꓗꓹ ꓟ ꓠꓯ ꓔꓯ ꓟꓸ ꓢꓴ ꓮꓽ ꓙꓵ ꓡꓯꓽ ꓗꓪ ꓓꓶꓽ ꓡꓯ꓿ ꓮꓽ ꓢꓳ ꓧꓳꓽ ꓘꓰꓹ ꓣꓱ ꓫꓵꓽ ꓠꓽ ꓟꓽ ꓥ ꓟꓽ ꓥ꓿ ꓕꓱ ꓗꓪ ꓢ ꓘꓳꓼ ꓙꓳ ꓢꓳ ꓡ ꓤ ꓢ ꓘꓳꓼ ꓙꓳ ꓢꓳ ꓓꓴ ꓕꓽ ꓡꓯꓼ ꓒꓯꓼ ꓝꓸ ꓤ ꓧꓳꓽ ꓣꓱ ꓫꓵꓽ ꓥ ꓐꓯ ꓠꓴ ꓟ ꓕꓼ ꓡ ꓐꓯ ꓬꓲ ꓔꓯ꓿